ꓗꓷ ꓑꓬ ꓢ ꓟꓲ ꓠꓳ꓾ ꓑꓬ ꓢ ꓟꓲ ꓠꓳ꓾ ꓑꓬ ꓢ ꓐ ꓟꓲ꓿ ꓑꓬ ꓢ ꓐ ꓟꓲ꓿ Hello, hello. Hello, hello. Hello, hello. ꓐꓴ ꓓꓴ ꓣꓱ ꓫꓵ ꓡꓰ꓿ Hello, hello. Hello. ꓐꓴ ꓓꓴ ꓣꓱ ꓫꓵ ꓡꓰ꓿ ꓐꓴ ꓓꓴ ꓣꓱ ꓫꓵ ꓡꓰ꓿ ꓐꓴ ꓓꓴ ꓣꓱ ꓫꓵ ꓡꓰ꓿ ꓐꓯ ꓓꓴ ꓟꓸ ꓟ ꓫꓵ ꓐꓴ ꓡ꓿ ꓪꓴꓽ ꓚꓲ ꓡꓰ ꓔꓴ ꓣꓱ ꓡꓯꓼ ꓡꓰ ꓑꓰ ꓘꓰ ꓙ ꓐ ꓫꓵ꓿ ꓚꓲ ꓜꓴ ꓔ ꓟ ꓣꓱ ꓫꓵ꓿ ꓚꓲ ꓜꓴ ꓔ ꓟ ꓣꓱ ꓫꓵ꓿ ꓡꓯꓼ ꓫꓬ ꓡꓰ ꓡꓳ ꓑꓰ ꓙ ꓐ ꓫꓵ꓿ ꓢꓲ ꓢꓲ ꓘꓪ ꓡꓰ ꓡꓳ ꓑꓰ ꓙ ꓐ ꓫꓵ꓿ ꓐꓳ ꓡꓳ ꓖꓴ ꓤ ꓠꓲ ꓡ ꓫꓵ ꓐ ꓣꓱ ꓫꓵ꓿ ꓚꓲ ꓟ ꓣꓳ ꓣꓳ ꓟ ꓗ ꓣꓳ ꓠꓬ ꓓꓯ ꓓꓴ ꓡꓳ ꓠꓴ ꓖꓴ ꓤ ꓡ ꓒꓲ ꓑ ꓣꓱ꓿ ꓮ ꓡꓳ꓿ ꓮ ꓠꓯ ꓞꓲ ꓢ ꓙꓳ ꓠꓯ ꓜꓲ ꓮ ꓕꓳ ꓔꓲ ꓑ ꓟ ꓠꓬꓲ ꓓꓰ ꓣꓳ ꓫꓬ ꓥ ꓔꓲ ꓑ ꓓꓴ ꓛꓳ ꓠꓬ ꓠꓴ ꓮ ꓡ ꓐꓳ ꓡ ꓠꓴ ꓟꓬꓲ ꓔ ꓟ ꓐꓯ ꓡꓳ ꓚꓬ ꓠꓹ ꓟ ꓗꓴ ꓛꓱ ꓙꓳ꓿ ꓦ? ꓐꓯ ꓡꓳ ꓚꓬ ꓠꓹ ꓪꓰ ꓗꓸ ꓠꓹ ꓔꓲ ꓒꓳꓹ ꓓꓴ ꓪꓰ ꓪ ꓖꓶ꓿ ꓐꓯ ꓡꓳ ꓚꓬ ꓟ ꓣꓱ꓿ ꓐꓯ ꓡꓳ ꓚꓬ ꓟ ꓣꓱ ꓫꓵ꓿ ꓗꓷ꓿ Hello, hello. Hello. ꓣꓳ ꓚꓳ ꓖꓶ ꓤ ꓢ ꓗꓷ ꓟ ꓠꓬ ꓐ꓿ ꓣꓳ ꓚꓳ ꓡꓯ ꓡꓱ ꓔꓲ ꓣꓳ ꓟ ꓛꓳ ꓡ꓿ ꓔꓲ ꓔꓳ ꓓꓴ ꓛꓳ ꓔꓲ ꓠꓬ ꓛꓳ꓿ ꓮꓸ ꓫꓵ ꓛꓬ ꓡꓰ ꓡꓰ ꓦ-ꓡꓳ ꓪꓰ ꓡ ꓠꓹ ꓠꓬ ꓡꓯꓼ ꓫꓬ ꓡꓳ ꓐꓰ ꓑ꓾ thank you very much. Thank you very much. ꓠꓴ ꓔꓲ ꓟ ꓐꓯ ꓐꓳ꓿ ꓮ ꓠꓯ ꓕꓱ ꓠꓬꓲ ꓞꓲ ꓠꓬꓲ ꓫꓴ ꓗ ꓡꓳ ꓟ ꓠꓬꓲ ꓟ ꓛꓳ ꓐꓰ ꓗ ꓠꓲ ꓟ ꓥ ꓠꓲ꓿ ꓮ ꓠꓽ ꓟꓯꓼ ꓔ ꓟꓯꓼ ꓔ ꓟ ꓔꓲ ꓕꓶ ꓔꓲ ꓕꓶ꓿ Okay, subscribe ꓡꓰ ꓡꓳ ꓐꓰ ꓚ ꓐ ꓳ꓾ ꓚꓲ ꓢꓴ ꓔꓯ ꓟ ꓡꓰ ꓫꓵ꓿ ꓡꓯꓼ ꓮꓽ ꓫꓵ ꓡꓰ ꓡꓳ ꓐꓰ ꓚ ꓐ꓾ ꓗꓳ-ꓟꓯ ꓡꓰ ꓐꓰ ꓚ ꓐ꓾ ꓚꓲ ꓟ ꓡꓳ ꓬꓳ ꓟ ꓗ꓿ ꓠꓬ ꓔꓯ ꓐꓳ ꓠꓳ ꓓꓳ ꓡꓳ ꓟꓬꓱ ꓗꓷ ꓤ ꓣ ꓒꓲ ꓐ ꓡꓰ ꓪ ꓔ ꓠ ꓔꓴ ꓣꓱ ꓫꓵ ꓡꓰ ꓢꓴ ꓬꓲ ꓡꓰ ꓡ ꓡꓰ ꓡꓳ ꓬꓰ ꓐ ꓡꓰ ꓫꓵ꓿ ꓚꓲ ꓟ ꓡꓳ ꓪ ꓕꓯ ꓟ ꓑ ꓕꓯ ꓛꓲ ꓟꓬꓲ ꓟ ꓐ꓿ ꓕꓯ ꓛꓲ ꓟꓬꓲ ꓬꓰ ꓡꓳ ꓫꓵ ꓡ ꓡꓰ ꓚ ꓐ ꓫꓵ꓿ ꓒꓰ ꓘꓳ ꓐ ꓡꓰ ꓙꓳ ꓢꓳ ꓐ ꓡꓰ ꓫꓵ꓿ ꓗꓷ ꓮꓲ ꓟ ꓬꓰ ꓬꓰ ꓮ ꓟ ꓡꓰ ꓮ ꓟ ꓡꓰ ꓔꓴ ꓣꓳ ꓪ ꓗꓷ ꓤ ꓣ ꓥ ꓣꓳ ꓗꓪ ꓔꓲ ꓟ ꓥ ꓣꓳ ꓐꓯ ꓮ ꓟ ꓡꓰ ꓮ ꓟ ꓡꓰ ꓒꓲ ꓠꓲ ꓬꓰ ꓡꓰ ꓔꓴ ꓚꓬꓲ ꓟꓳ ꓡꓰ ꓳ ꓳ ꓳ꓿ ꓪꓽ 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 ꓕꓯ ꓮ ꓐꓲ ꓮ ꓐꓲ ꓮ ꓡ ꓮ ꓟ ꓔꓲ ꓘꓹ ꓒ ꓚ ꓔꓬ ꓟ ꓒꓲ ꓔ ꓐ ꓡꓰ ꓐꓳ ꓠꓳ ꓔ ꓘꓹ ꓔ ꓡꓰ ꓒꓲ ꓔ ꓐ ꓡꓰ ꓒꓲ ꓔ ꓐ ꓡꓰ꓿ ꓮ ꓠꓯ ꓠꓬꓲ ꓕꓶ ꓮ ꓟꓲ ꓕꓶ ꓗꓹ ꓬꓰ ꓪꓰ ꓗꓹ ꓢꓲ ꓫꓵꓽ ꓓꓰ ꓔꓲ ꓪꓽ ꓢꓴ ꓐ ꓦꓲ ꓦꓲ ꓞꓲ ꓢ꓾ thank you for your like. ꓦ ꓦ ꓦ ꓡꓰ ꓑꓰ ꓐ꓾ ꓡꓯꓼ ꓡꓰ ꓑꓰ ꓐ꓾ ꓔꓲ ꓡꓰ ꓑꓰ ꓐ꓾ ꓚꓲ ꓢꓴ ꓔꓯ ꓟ ꓡꓰ ꓫꓵ꓿ ꓚꓲ ꓢꓴ ꓔꓯ ꓟ ꓡꓰ ꓫꓵ꓿ ꓚꓲ ꓢꓴ ꓔꓯ ꓟ ꓡꓰ ꓫꓵ꓿ ꓔꓲ ꓟ ꓑꓰ ꓔ ꓓꓳ ꓡꓰ ꓟꓬ ꓚꓲ ꓫꓵ ꓐ ꓔꓲ ꓡꓰ ꓫꓵ꓿ Hello. ꓑꓰ ꓔ ꓓꓳ ꓐ ꓫꓵ꓿ ꓑꓰ ꓔ ꓓꓳ ꓡ꓾ ꓑꓰ ꓔ ꓡ꓾ ꓑꓰ ꓔ ꓡ꓿ ꓑꓰ ꓔ ꓡ꓾ ꓑꓰ ꓔ ꓡ꓿ ꓡꓯꓼ ꓓꓰ ꓳꓲ꓿ ꓮ ꓡꓲ ꓮꓽ ꓓꓶꓽ ꓡꓳꓸ ꓢꓶꓽ ꓥ ꓢꓶꓽ ꓡꓳꓸ ꓥ꓿ ꓗꓴꓸ ꓛꓲ ꓬꓲ ꓢꓶꓽ ꓡꓳꓸ ꓥ ꓟꓳ꓿ ꓕꓲ ꓣꓳ ꓟꓽ ꓣꓳ꓿ ꓮ ꓡꓲ ꓮ ꓐꓲ ꓡꓶꓸ ꓖꓶ ꓡꓳ ꓢ ꓐꓴ꓿ ꓕꓲ ꓛꓱꓽ ꓣꓳ ꓪ ꓐꓯ꓿ ꓞꓲ ꓞꓲ ꓡꓲ꓿ ꓞꓲ ꓞꓲ ꓡꓲ ꓐꓽ ꓫꓵ꓿ ꓔꓳ ꓗꓪ ꓬꓲ ꓘꓴ ꓗꓷ ꓠꓲ꓿ ꓔꓶ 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 ꓔꓶ꓿ ꓔꓶ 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 ꓔꓶ꓿ ꓦ-ꓡꓳ꓿ ကျမတို့ကတော့ ဘောလုံးကြည့်နေပါတယ်။ ဘော်လီဘောကြည့်နေပါတယ်ရှင်။ အိုး မိုက်တယ် မိုက်တယ် မိုက်တယ်။ နှစ်ဖွဲ့စလုံး အရမ်းတော်ကြပါတယ်။ လီဆူတိုင်းရင်းသားတွေပါရှင်။ ထိုင်းလီဆူလူမျိုးပါရှင်။ ဝါး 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 မိုက်တယ်ကွာ။ ဝါး တော်တယ်နော် နှစ်ဖက်စလုံး။ Hello, hello, hi. မင်္ဂလာပါ။ ꓮ ꓡꓯ ꓦꓪ ꓧꓳ ꓠ ꓗꓹ ꓬꓲ ꓡꓯ ꓖꓶ ꓦꓪ ꓧꓳ ꓠ꓿ လီဆူလူမျိုးပါလားရှင်။ ပါလားရှင်။ လိုက် လေးပေးပါဦး။ ပါလို့ရှိရင် လိုက် ပေးပါ။ လိုက် ပေးပါ။ အမလေး တော်တော်နာသွားတယ်ကွာ။ ခံစားရတယ်ကွာတဲ့။ ꓚꓬꓴ ꓕꓽ ꓡꓰ ꓫꓬꓹ ꓔ ꓟ ꓬꓲꓼ ꓤ ꓠꓬꓲ ꓤ ꓐꓰ꓿ မင်္ဂလာ မင်္ဂလာပါ။ မင်္ဂလာ မင်္ဂလာပါ။ ꓳ ꓘꓰ ꓳ ꓘꓰ꓿ ꓮ ꓣꓳ ꓮ ꓣꓳ ꓮ ꓣꓳ ꓮ ꓣꓳ မိုက်တယ်။ ꓳ ꓘꓰ꓿ ꓮ ꓬꓲ ꓠꓹ ꓠꓴ ꓡ ꓠꓴ ꓡꓰ ꓟ ꓬꓲ ꓙꓰ ꓠꓹ ꓠꓴ ꓕꓲ ꓡꓳ ꓫꓬꓹ ꓡ ꓗꓹ ꓣꓳ ꓥꓳ ꓐꓯ꓿ ꓠꓬꓲ ꓖꓴ ꓥ꓿ ꓛꓴ ꓙꓳ ꓛꓴ ꓙꓳ ꓧꓳ ꓠ ꓗꓹ ꓬꓰ ꓟ ꓡꓰ ꓟ ꓬꓰ꓿ ꓮ ꓮ ꓢꓲ ꓬꓲ ꓫꓵꓸ ꓓꓰ ꓓꓶꓽ ꓗꓷ ꓡ ꓕꓯ ꓟꓽ ꓧꓪ ꓓ ꓠꓬꓲ ꓮ ꓬꓲ ꓘꓰ ꓢꓲ ꓠꓬꓲ ꓠꓴ ꓢꓲ ꓒꓽ ꓪ ꓠꓯ ꓓꓰ ꓓꓶꓽ ꓗꓷ ꓡ ꓕꓯ ꓟꓽ ꓧꓪ ꓓ ꓐꓯ ꓡ꓿ ꓔꓱꓹ ꓔꓱꓹ ꓗꓷ ꓗꓷ ꓢꓲ ꓔꓱꓹ ꓔꓱꓹ ꓒꓳꓹ ꓧꓪ ꓬꓰ ꓧꓪ ꓠꓬꓲ꓿ ꓳ ꓡ ꓡꓰ ꓡ ꓡꓰ꓿ ꓐꓯ ꓙ ꓗꓷ ꓫꓵ ꓟ ꓡ ꓡ ꓙꓰ ꓡꓰ ꓧꓶ ꓬꓰ ꓙꓰ꓿ ꓮ ꓫꓳ ꓢꓲ ꓑꓳ ꓢ ꓬꓲ ꓠꓬ ꓢꓲ ꓑꓳ ꓢ ꓪ ꓢꓲ ꓑꓳ ꓢ ꓪ ꓮ ꓡꓲ ꓐꓯ ꓢꓲ ꓑꓳ ꓢ ꓪ꓿ ꓕꓱ ꓕꓲ ꓣꓳ ꓟ ꓠꓲ ꓢꓲ ꓑꓳ ꓢ ꓢꓲ ꓑꓳ ꓢ ꓢꓲ ꓑꓳ ꓢ ꓢꓲ ꓑꓳ ꓢ ꓫꓵꓻ ꓡꓳ꓿ ꓕꓲ ꓠꓬ ꓣꓳ 12 ꓠꓽ ꓬꓲ ꓒꓬꓱꓼ ꓟꓯꓼ ꓕꓲ ꓠꓯ ꓔ ꓕꓽ ꓢꓲ ꓑꓳ ꓢ ꓔ ꓕꓽ ꓬꓹ ꓕꓽ ꓒꓲ ꓑ ꓡꓰ ꓕꓯ ꓥꓪ ꓔ ꓕꓽ ꓬꓹ ꓕꓽ ꓒꓲ ꓑ ꓡꓰ꓿ ꓮ ꓡꓴ ꓫꓵꓽ ꓥ ꓣꓳ ꓓꓰꓽ ꓟ ꓐ ꓫꓵꓽ ꓬꓲ ꓙꓰ ꓮ ꓠꓲ ꓬꓰ ꓠꓯ ꓔꓬ ꓐ ꓫꓵꓽ꓿ ꓮ ꓙ ꓥꓳ ꓕꓳ ꓓꓰ ꓓꓰ ꓬꓰ ꓔꓱꓹ ꓔꓱꓹ꓿ ꓳ ꓣꓳ ꓥꓳ ꓮ ꓚꓲ ꓐꓲ ꓕꓳ ꓮ ꓬꓲ ꓚꓲ ꓐꓲ ꓕꓳ ꓖꓳ ꓐꓯ ꓟ ꓫꓳ ꓥꓳ ꓥꓳ ꓔꓷ ꓰ ꓮ ꓧꓶ ꓧꓶ ꓡ ꓟꓲ ꓟꓲ ꓠꓯ ꓬꓰ ꓟꓲ ꓡ ꓐ ꓓ ꓢꓲ ꓓ ꓢꓲ ꓮ ꓠ ꓠꓬꓲ ꓓꓳ ꓓꓰ ꓑꓳ ꓢꓯ ꓙꓬ ꓪ꓿ ꓮ ꓬꓲ ꓙꓬ ꓧꓪ ꓠꓬꓲ ꓥꓳ ꓟ ꓠꓯ ꓙꓳ ꓙꓲ ꓔꓲ ꓢꓯꓼ ꓕꓴ ꓙꓳ ꓟ꓿ Thank you for your watch, for your like, for your subscribe, subscribe. Thank you. I love you. Thank you, thank you, thank you, thank you. ขอบคุณค่ะ ขอบคุณค่ะ ꓠꓴ ꓖꓳ ꓡ ꓚ ꓓꓴ ꓗꓴ ꓔ ꓢꓯ꓿ ꓠꓴ ꓢꓴ ꓐꓽ ꓡ ꓐꓯ ꓓ ꓡꓰ ꓗꓹ ꓪ꓿ ꓟ ꓡ ꓓꓴ ꓗꓹ ꓪ꓿ ꓠ ꓠꓬꓲ ꓡ ꓐꓰ ꓚꓴ ꓡꓴ ꓗꓹ꓿ ꓡ ꓢꓴ ꓠꓬꓲ ꓥ ꓙ ꓟꓶ ꓓꓯ ꓡꓰ ꓐꓰ ꓞꓲ ꓪꓴ ꓦ꓿ ꓟ ꓓꓲ ꓡꓰ ꓟ ꓢꓴ ꓐꓰ ꓠꓬꓲ ꓢꓴ꓿ ꓠꓬꓲ ꓦ ꓢ꓾ ꓠꓬꓲ ꓦ ꓢ ꓦ ꓖꓪ ꓓꓴ ꓡꓰ ꓪꓴ꓿ ꓪꓴ ꓫꓬ ꓡ ꓗꓲ ꓢꓯꓸ ꓔꓯ ꓡ ꓝꓲ ꓐꓰ ꓠꓬꓲ꓿ ꓮ ꓟꓶ ꓥ ꓙ ꓟꓶ ꓡꓲ ꓦ ꓡꓳ꓿ ꓪꓽ ꓪꓽ꓿ ꓳ ꓐꓰ ꓡ ꓓꓴ ꓬꓰ ꓠ ꓡ ꓓꓴ ꓟ ꓗꓷ ꓪ꓿ ꓥꓳ꓿ ꓪꓽ ꓮ ꓳ ꓗ ꓓꓲ ꓓꓲ ꓪꓴ ꓗ ꓠꓬ ꓐ ꓙ ꓡꓰ ꓟ꓿ Hello, hello, like and subscribe. Thank you, thank you. Thank you for your subscribe. Thank you, God bless you. ꓛꓬ ꓖꓳ ꓐꓲ ꓫꓵ ꓬꓰ ꓟ ꓢꓷꓸ ꓓꓳ ꓟ꓿ ꓪꓴ ꓒ ꓢꓷꓸ ꓠ ꓗꓹ ꓦꓴ ꓓꓯ ꓡꓰ꓿ ꓪꓴ ꓒ ꓐꓲ ꓫꓬ ꓗꓷ ꓢꓷꓸ ꓔ ꓠꓯ ꓐꓳ꓿ ꓮ ꓐꓯ ꓢꓲ ꓢꓲ ꓬꓰ ꓡꓰ ꓗ ꓔꓲ ꓕꓶꓻ ꓩꓴ ꓠꓲ ꓮ ꓦꓯꓸ ꓢꓲ ꓗꓷ ꓬꓰ ꓡꓰ ꓗ꓿ ꓮ ꓠ ꓟ ꓡ ꓟꓲ ꓘꓴ ꓡꓰ ꓐꓯ ꓪꓴꓸ ꓬꓰ ꓚ ꓡ ꓠ ꓟ ꓗꓳ ꓐꓴ ꓢꓲ ꓔ ꓪꓴꓸ ꓢꓲ꓿ ꓮ ꓣꓳ ꓙ ꓣꓳ ꓚꓳ ꓔ ꓐ ꓐꓰ ꓫꓵꓽ ꓖꓳ ꓡꓳ ꓟ꓿ ꓔꓲ ꓒꓶ ꓟ ꓡꓰ ꓔꓶ ꓖꓴ ꓫꓵꓽ ꓓꓰ ꓠꓴ ꓪ ꓔ ꓠ ꓑ ꓡꓰ ꓔꓴ ꓡ ꓢꓳ ꓡꓳ ꓬꓰ ꓐ ꓡꓰ꓿ ꓳ ꓟꓳꓻ ꓣꓱꓽ ꓬꓴ ꓓꓯ ꓟꓲ ꓖꓳ ꓡꓱ ꓠꓯ ꓟꓳꓻ ꓣꓳ ꓟꓽ ꓔꓯ ꓔꓯ ꓐ ꓐꓴ ꓔꓲ ꓟ ꓔꓴ ꓒꓴꓷ ꓒꓴꓷ ꓠꓲ ꓣꓳ ꓠꓲ ꓔꓳ ꓟ꓿ ꓟꓳꓻ ꓣꓱꓽ ꓔꓴ ꓒꓴꓷ ꓒꓴꓷ ꓠꓲ ꓣꓳ ꓠꓲ ꓔꓳ ꓟ꓿ ꓗꓬ ꓗꓬ ꓪꓽ ꓮ ꓬꓲ ꓗꓪ ꓪꓽ ꓘꓳ ꓠꓬꓲ ꓠꓯ ꓗꓹ ꓬꓰ ꓠ ꓡꓬ ꓟ ꓥ ꓓꓳ ꓥ꓿ ꓟꓲ ꓔ ꓦ ꓣ ꓟ ꓗꓪ ꓠꓬꓲ ꓒꓴ ꓬꓲ ꓛꓲ꓿ ꓦ-ꓡꓳ꓾ ꓡꓯꓸ ꓡꓰ ꓑꓰ ꓐ꓾ ꓢ-ꓢꓲ-ꓘꓪꓯꓼ ꓡꓰ ꓡꓳ ꓑꓰ ꓙ ꓐ꓾ ꓚꓲ ꓜꓴ ꓔ ꓟ ꓣꓱ ꓫꓵ꓾ ꓚꓲ ꓜꓴ ꓔ ꓟ ꓣꓱ ꓫꓵ꓾ ꓚꓲ ꓜꓴ ꓔ ꓟ ꓣꓱ ꓫꓵ꓾ ꓚꓲ ꓜꓴ ꓔ ꓟ ꓣꓱ ꓫꓵ꓿ ꓮ ꓠꓯ ꓗꓳ ꓒꓬꓱ ꓧꓪ ꓗꓹ ꓖꓶ꓿ ꓮ ꓡ꓾ ꓟꓲ ꓟꓲ ꓠꓽ ꓮ ꓡꓲ ꓢꓯꓼ ꓥ ꓠꓴ ꓪꓽ ꓒꓲ ꓢꓴ ꓥ ꓢꓲ ꓒ꓿ ꓮ ꓡꓲ ꓡꓰ ꓟ ꓢꓲ ꓪ꓿ ꓕꓯ ꓮ ꓔꓲ ꓧꓪ ꓬꓳ ꓠꓲ ꓠꓲ ꓗꓹ ꓠꓴ ꓟ ꓟꓳ ꓮ ꓗꓴ꓿ ꓟ ꓥ ꓡꓰ ꓟ ꓔ ꓟ꓿ ꓮ ꓬꓳ꓾ ꓞꓳ ꓝꓮꓲ ꓞꓳ ꓐ꓿ ꓮ ꓬꓳ꓾ ꓢ ꓞꓲ ꓐ ꓟ ꓔꓲ ꓔꓯ ꓠ ꓗꓹ ꓡ ꓠꓹ꓿ ꓮ ꓠ ꓟꓬꓲ ꓗꓪ꓾ ꓟꓬꓲ ꓗꓪ꓾ ꓟꓬꓲ ꓑꓬ꓿ ꓮ ꓬꓳ꓾ ꓮ ꓬꓳ꓾ ꓮ ꓡ ꓖꓴ ꓟ ꓙ ꓡ ꓟ꓿ ꓒꓲ ꓒꓲ ꓠꓲ ꓠꓲ ꓮ ꓡ ꓖꓴ ꓟ ꓙ ꓡ ꓟ꓿ ꓮ ꓒꓲ ꓮ ꓢꓴ ꓐ ꓙ ꓙ ꓛꓬ ꓔꓲ ꓑ ꓢ ꓔꓯ ꓓ ꓡꓳ꓿ ꓮ ꓢꓴ ꓐ ꓠꓹ ꓟ ꓕꓲ ꓮ ꓡꓲ ꓓꓶ ꓟ ꓙꓳ ꓐ ꓡ ꓠꓴ ꓮ ꓒꓲ ꓠꓲ ꓔꓯ ꓡꓯ ꓔꓯ ꓡꓯ ꓙꓳ꓿ ꓮ ꓢꓴ ꓑ ꓠꓽ ꓮ ꓠꓬ ꓕꓶꓻ ꓓꓶꓽ ꓟꓽ ꓙ ꓬꓰ ꓟꓽ ꓬꓲ꓿ ꓮ ꓞꓲ ꓫꓬ ꓠꓲꓹ ꓜꓽ ꓗꓪ ꓓꓶꓽ ꓠꓬ ꓢꓲ ꓠꓲꓹ ꓜꓽ ꓦꓲ ꓡ ꓡ ꓪꓴꓸ ꓔꓯ ꓘꓴ ꓟꓽ ꓛꓵ ꓓꓳ꓿ ꓮꓲ ꓟꓲ ꓠꓲ ꓐꓯ ꓳ ꓕꓯ ꓮ ꓬꓳ ꓠꓲ ꓡ ꓛꓲ ꓐꓴ ꓞꓳ ꓠꓴ꓿ ꓦ-ꓡꓳ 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 ပရိသတ်တွေပါ။ ပရိသတ်တွေက အခုကတော့ ဖုန်းတွေပဲ ပွတ်နေတာ ပါတယ်။ အားပေးလို့ မနိုင်တော့ ꓔꓲ ꓑ ꓠꓬ ꓪꓴꓸ ꓛꓴꓽ ꓙꓵꓽ ꓗꓷ ꓪ ꓬꓲ ꓜꓴ ꓔꓯ ꓗꓪ ꓢꓯꓼ ꓖꓶ ꓓꓳ ꓐ ꓢꓯꓼ ꓐꓽ ꓐ ꓟꓽ ꓥ ꓐꓯ ꓠꓽ ꓞꓳ ꓕꓲ ꓘꓹ ꓐꓰ ꓙꓽ ꓖꓴ ꓟꓽ ꓓ ꓠꓴ꓿ ꓢꓯꓼ ꓐꓽ ꓬꓲ ꓖꓴ ꓐꓴ ꓢꓯꓼ ꓐꓽ ꓬꓲ ꓖꓴ ꓐꓴ ꓢꓴ ꓓꓳ ꓡꓰ ꓔꓬ ꓫꓵ ꓐꓽ ꓬꓲ ꓢꓴ ꓑꓬ ꓐꓽ ꓳ꓿ ꓟꓴꓽ ꓗꓪ ꓚꓴ ꓗꓪ ꓟꓳ ꓡꓰ ꓙꓳ ꓠꓴ ꓔꓯ ꓟꓳ ꓬꓲ ꓟꓳ ꓪꓰ ꓚꓬ ꓗꓪ ꓟꓳ ꓡꓰ ꓙꓳ꓿ ꓳ꓿ ꓮ ꓡꓯ ꓥ ꓓꓴ ꓥ ꓡꓯꓼ ꓢꓲ ꓠꓽ ꓫꓵ ꓡꓳ ꓠꓽ ꓬꓲ ꓜꓴ ꓪ꓿ ꓥ ꓡꓯꓼ ꓢꓲ ꓠꓽ ꓠꓲ ꓟꓽ ꓓ꓿ ꓮ ꓐ ꓚꓲ ꓞꓶꓻ ꓚ ꓓꓳ ꓣꓳ ꓡ ꓠꓽ꓿ ꓝꓲ ꓞꓶ ꓟ ꓚ ꓓꓳ ꓣꓳ ꓠꓽ ꓝꓲ ꓞꓶ꓿ ꓦ-ꓡꓳ ꓦ-ꓡꓳ ꓦ-ꓡꓳ꓿ ꓢ-ꓪ-ꓔꓲ-ꓘ ꓢ-ꓪ-ꓔꓲ-ꓘ ꓢ-ꓪ-ꓔꓲ-ꓘ꓿